ꓠꓬꓲ ꓟꓲ ꓢꓲ ꓒꓽ ꓘꓶꓽ ꓫꓵꓽ ꓔꓯ ꓟꓳꓸ ꓕꓱ ꓡꓱ ꓥ ꓪ꓿ ꓬꓲ ꓚꓰꓹ ꓪꓴꓸ ꓕꓳ 22 ꓕꓱ 13 ꓝꓲꓸ ꓗꓪ ꓡꓳꓸ ꓟꓳꓻ ꓕꓯ ꓟꓳ-ꓡꓲ-ꓬ ꓪꓽ ꓚꓲ ꓗꓪ ꓮ-ꓐ-ꓡ-ꓦ ꓬꓲ ꓤ ꓔꓲꓸ ꓬꓲ-ꓢ ꓠꓬ ꓛꓴ ꓔꓲ ꓠꓹ ꓟ ꓐꓱ ꓪꓴ-ꓢ ꓡꓰ ꓧꓳꓽ ꓡꓯꓼ ꓐꓯ ꓢꓲ ꓢ ꓠꓬꓲ ꓙ ꓖꓴ ꓗꓪ ꓙꓰ ꓕꓯ ꓮ-ꓐ-ꓡ-ꓦ ꓠꓬ ꓬꓲ ꓤ ꓔꓯ ꓞꓳꓹ ꓢꓲ ꓠꓲ ꓛꓴ ꓔꓲ ꓖꓴ ꓜꓳꓻ ꓓꓯꓽ ꓢꓲ ꓗꓪ ꓚꓰꓹ ꓗꓷꓳ꓿ ꓖꓳ ꓡꓱ ꓥ ꓟꓲ ꓮꓸ ꓕꓽ ꓛꓱꓽ ꓟ ꓗꓸ ꓦ ꓓꓻ ꓕꓯ ꓗꓷ ꓦ ꓓꓻ ꓕꓯ ꓠꓬ ꓮ-ꓐ-ꓡ-ꓦ ꓳ ꓕꓽ ꓡꓱꓹ ꓢꓲ ꓠꓴ ꓗꓸ ꓠꓯꓸ ꓢꓲ ꓗꓪ ꓔꓱꓹ ꓠꓬꓲ ꓐꓯ ꓕꓯ ꓠꓬ ꓗꓸ ꓠꓯꓸ ꓢꓲ ꓗꓪ ꓔꓱꓹ ꓠꓬꓲ ꓕꓯ ꓠꓬ ꓮ ꓣꓳ ꓑꓸ ꓕꓲ ꓟ ꓗꓪ ꓣꓳ ꓛꓲ ꓟ ꓡꓰ ꓥꓳ ꓓꓻ ꓐꓴ ꓢꓲ ꓠꓲ ꓖꓳ ꓟ ꓔꓯ ꓟꓳꓻ ꓡꓰꓳ ꓙꓳ꓿ ꓖꓳ ꓕꓯ ꓬꓲ-ꓢ ꓔꓯ ꓠꓬ ꓩꓴ ꓗꓷ ꓢꓲ ꓠꓬꓲ ꓬꓲ-ꓢ ꓬꓲ ꓛꓲ ꓠꓬ ꓮ ꓣꓳ ꓑꓸ ꓖꓳ ꓟ ꓢꓰꓼ ꓔꓲ ꓠ ꓗꓷ ꓡꓰ ꓪ ꓐꓰ ꓬꓲ ꓚꓰꓹ ꓪꓴꓸ ꓕꓳ 22 ꓕꓱ 13 ꓝꓲꓸ ꓗꓪ ꓐꓳ ꓔ ꓡꓳ꓿ ꓖꓳ ꓟ ꓡꓰ ꓟꓽ ꓞꓲ ꓓꓰ ꓗꓪ ꓮꓽ ꓠꓱ ꓗꓪ ꓟ ꓓꓳ ꓙꓰ ꓕꓳ ꓶ 12 ꓕꓱ 23 ꓝꓲꓸ ꓗꓪ ꓡꓳꓸ ꓠꓬ ꓕꓯ ꓥ ꓟꓲ ꓬꓲ-ꓙꓲ ꓟꓵꓽ ꓗꓪ ꓪꓴ-ꓢ ꓡꓰ ꓐꓯ ꓟꓴ ꓘꓶꓽ ꓢꓲ ꓠꓬꓲ ꓬꓲ ꓪꓴꓸ ꓦꓱꓽ ꓔ ꓟ ꓮꓽ ꓙꓵ ꓔꓯ ꓜꓽ ꓪꓴꓽ ꓮꓽ ꓙꓵ ꓔꓯ ꓢꓰꓼ ꓠꓹ ꓟ ꓪꓴ-ꓢ ꓡꓰ ꓬꓲ-ꓙꓲ ꓗꓴꓷꓼ ꓗꓪ ꓟ ꓡꓽ ꓞꓳ ꓔꓯ ꓢꓰꓼ ꓠꓹ ꓟ ꓬꓰ ꓕꓯ ꓬꓲ-ꓢꓷ-ꓡꓰ ꓐꓴ ꓔꓯ ꓠꓬ ꓠꓴ ꓪꓽ ꓠꓬ ꓠꓴ ꓪꓽ ꓜꓽ ꓪꓴꓽ ꓟꓽ ꓫꓵ ꓡ ꓠꓹ ꓟ ꓠꓬ ꓮ ꓣꓳ ꓥ ꓥ ꓮꓸ ꓛꓲ ꓥ ꓠꓽ ꓥ ꓮꓸ ꓫꓵ ꓥ ꓡꓰ ꓥ ꓙꓱꓽ ꓜꓽ ꓕꓲ ꓟ ꓢꓰꓼ ꓢꓲ ꓠꓲ ꓬꓲ ꓫꓵꓽ ꓗꓹ ꓘꓶꓽ ꓗꓪ ꓠꓬꓲꓸ ꓗꓪ ꓟꓲ ꓬꓲꓻ ꓘꓴ ꓠꓬꓲꓽ ꓕꓯ ꓗꓪ ꓟꓲ ꓖꓳ ꓟ ꓔꓯ ꓟꓳꓻ ꓕꓯ ꓥꓪ ꓠꓴ ꓪꓽ ꓔꓯ ꓠꓴ ꓪꓽ ꓦꓲ ꓗꓪ ꓟ ꓜꓽ ꓪꓴꓽ ꓟꓽ ꓫꓵ ꓡ ꓐꓰ ꓬꓲ ꓖꓳ ꓡꓱ ꓐꓯ ꓖꓶˍ ꓥ ꓙꓳ꓿ ꓜꓽ ꓪꓴꓽ ꓬꓲ ꓛꓲ ꓢꓯꓼ ꓟꓬ ꓑ ꓢꓴ ꓠꓬ ꓮ ꓣꓳ ꓤ ꓬꓲ-ꓢ ꓬꓲ ꓛꓲ ꓢꓯꓼ ꓟꓬ ꓑ ꓢꓴ ꓠꓬ ꓮ ꓣꓳ ꓤ ꓕꓲ ꓥ ꓐꓷ ꓐꓯˍ ꓟ ꓔꓯ ꓟꓳꓸ ꓣꓳ ꓕꓱ ꓡꓱ ꓢꓷꓸ ꓟꓶ ꓓ꓿ ꓠꓬꓲꓸ ꓟꓲ ꓣꓳ ꓮꓽ ꓙꓵ ꓢꓴ ꓔꓯ ꓟꓲ ꓠꓯ ꓞꓳ ꓤ ꓔꓯ ꓬꓲ ꓛꓲ ꓑ ꓢꓴ ꓠꓽ ꓠꓲ ꓬꓲ-ꓢ-ꓬ ꓕꓳ 53 ꓕꓱ 4 ꓝꓲꓸ 11 ꓝꓲꓸ ꓗꓪ ꓡꓳꓸ ꓠꓬ ꓕꓯ ꓣꓳ ꓐꓱ ꓶ ꓬꓲ ꓛꓲ ꓑ ꓢꓴ ꓠꓬ ꓮꓽ ꓠꓱ ꓟꓽ ꓠꓱ ꓬꓰ-ꓢꓴ ꓟꓽ ꓦꓵ ꓡ ꓕꓯ ꓡꓰ ꓬꓲ-ꓢ-ꓬ ꓟꓷꓽ ꓠꓷꓹ ꓝꓸ ꓢꓴ ꓗꓪ ꓐꓰ ꓐꓯ ꓖꓶˍ ꓟ ꓠꓬ ꓮ ꓣꓳ ꓤ ꓠꓬ ꓬꓲ ꓢꓯꓼ ꓟꓽ ꓟꓶ ꓟꓶ ꓢꓰꓼ ꓖꓴ ꓗꓪ ꓢꓲ ꓙꓰˍ ꓟ ꓮ ꓣꓳˍ ꓡꓰ ꓐꓰ ꓪꓴ-ꓢ ꓤ ꓔꓲ ꓬꓰ-ꓢꓴ ꓙꓲ-ꓢꓴ ꓕꓱ ꓟ ꓠꓬ ꓟꓲ ꓠꓯ ꓞꓳ ꓤ ꓐꓱ ꓶ ꓫꓵꓻ ꓙ ꓠ ꓗꓷ ꓡꓰˍ ꓥꓳ ꓐꓯˍ ꓟ ꓬꓲ ꓛꓲ ꓔꓯ ꓕꓱ ꓡꓱ ꓑ ꓩꓴ ꓡ ꓐꓷˍ꓿ ꓠꓬꓲꓸ ꓟꓲ ꓕꓲ ꓑꓽ ꓗꓪ ꓢꓲ ꓒꓽ ꓘꓶꓽ ꓫꓵꓼ ꓔꓯ ꓟꓳꓸ ꓣꓳ ꓓꓵꓽ ꓙ ꓠꓬꓲˍ ꓕꓯ ꓕꓱ ꓡꓱ ꓥꓳ꓿ ꓬꓰ-ꓢꓴ ꓠꓬ ꓠꓴˍ ꓐꓰ ꓥꓪ ꓣꓳꓽ ꓮꓽ ꓙꓵ ꓢꓴ ꓬꓲ ꓛꓲ ꓛꓬꓼ ꓟꓵꓽ ꓗꓪ ꓕꓲ ꓞꓲꓼ ꓕꓲ ꓑ ꓪꓴ-ꓢ ꓡꓰ ꓐꓯ ꓟꓴ ꓘꓶꓽ ꓠꓹ ꓟ ꓗꓪ ꓐꓰ ꓡꓲꓹ ꓗꓷ ꓠꓹ ꓟ ꓐꓱ ꓶ ꓬꓰ-ꓢꓴ ꓬꓲ ꓡꓽ ꓢꓲ ꓣꓳ ꓬꓲ ꓛꓲ ꓟ ꓫꓸ ꓙꓵ ꓜꓲꓼ ꓢꓲ ꓠꓬꓲ ꓡꓯꓼ ꓐꓳ ꓔꓶꓸ ꓓꓴ ꓗꓪ ꓫꓵꓻ ꓙ ꓗꓷ ꓟ ꓕꓱ ꓟ ꓠꓬ ꓣꓳ ꓐꓱ ꓶ ꓬꓲ ꓛꓲ ꓑ ꓡ ꓓꓴ ꓟ ꓕꓱ ꓡꓱ ꓫꓵꓽ ꓥ꓿ ꓮꓸ ꓫꓵ ꓪꓴꓸ ꓠꓬꓲ ꓬꓰ-ꓢꓴ ꓠꓬ ꓚꓰꓼ ꓢꓴ ꓪꓴ-ꓢ ꓥ ꓢꓲ ꓚꓰꓼ ꓔ ꓟ ꓞꓳ ꓤ ꓐꓱ ꓶ ꓣꓳ ꓫꓸ ꓙꓵ ꓛꓲ ꓕꓲ ꓞꓲꓼ ꓕꓲ ꓑ ꓛꓬꓼ ꓟꓵꓽ ꓗꓪ ꓪꓴ-ꓢ ꓐꓯ ꓟꓴ ꓟꓯꓻ ꓬꓲ ꓛꓲ ꓟ ꓠꓽ ꓠꓲ ꓬꓰ-ꓢꓴ ꓡꓰ ꓟꓯꓻ ꓗꓷ ꓟ ꓑꓶꓸ ꓓꓴ ꓕꓱ ꓟ ꓔꓯ ꓮ ꓕꓯ ꓥ ꓟꓲ ꓚꓵꓸ ꓔ ꓠꓹ ꓟ ꓐꓰ ꓙꓽ ꓜꓲꓼ ꓔ ꓠꓹ ꓟ ꓣꓳ ꓮꓽ ꓘꓶꓹ ꓧꓪꓸ ꓛꓲ ꓠ ꓗꓹ ꓥ ꓐꓰ ꓢꓯꓼ ꓖꓶ ꓠꓲꓹ ꓫꓵ ꓥ꓿ ꓬꓳ-ꓫꓴ 2 ꓕꓱ 21 ꓝꓲꓸ ꓗꓪ ꓠꓬ ꓖꓳ ꓪꓴꓽ ꓟ ꓡ ꓧꓳꓽ ꓐꓯˍ ꓟ ꓕꓲ ꓟ ꓙꓳ ꓥ꓿ ꓖꓳ ꓟ ꓠꓬ ꓬꓲ ꓪꓽ ꓔꓯ ꓘꓶꓽ ꓫꓵꓼ ꓕꓲ ꓟ ꓬꓰ ꓔ ꓥ꓿ ꓬꓲ-ꓢꓷ-ꓡꓰ ꓕ ꓠꓬꓲ ꓢꓴ ꓠꓬꓲꓽ ꓣꓳ ꓖꓳ ꓗꓪ ꓛꓲ ꓕꓯ ꓥꓪ ꓠꓴꓽ ꓔꓯ ꓠꓴ ꓡꓰ ꓩꓴ ꓗꓷ ꓡ ꓟ ꓑꓶꓸ ꓓꓴ ꓥꓪ ꓠꓴꓽˍ ꓟꓲ ꓠꓴ ꓔꓯ ꓚꓬꓴ ꓙ ꓠꓹ ꓟ ꓐꓱ ꓶ ꓠꓴ ꓩꓴ ꓗꓷ ꓡ ꓟ ꓠꓬꓲ ꓟꓳ ꓒꓲꓼ ꓗꓪ ꓐꓰ ꓚꓵ ꓤ ꓠꓲ ꓠꓲ ꓟ ꓕꓲ ꓚꓱꓹ ꓕꓱ ꓡꓱ ꓐꓰ ꓮ ꓕꓯꓽ ꓟꓲ ꓔꓳꓹ ꓛꓲ ꓔ꓿ ꓖꓳ ꓟ ꓔꓯ ꓟꓳꓻ ꓕꓯ ꓥꓪ ꓠꓴꓽ ꓠꓴ ꓦꓲ ꓗꓪ ꓟꓽ ꓓꓵꓽ ꓡ ꓟꓽ ꓢꓰꓼ ꓢꓰꓼ ꓗꓷ ꓟ ꓫꓵꓽ ꓪꓴ ꓠꓴ ꓪꓽ ꓔꓯ ꓟꓽ ꓙꓳ꓿ ꓖꓳ ꓗꓪ ꓠꓴ ꓫꓵꓽ ꓠꓴ ꓪꓽ ꓙꓵꓽ ꓥ ꓟꓲ ꓖꓳ ꓗꓪ ꓘꓴ ꓜꓲꓼ ꓢꓲ ꓠꓲ ꓟꓽ ꓪꓳꓹ ꓢꓲ ꓡꓲ ꓔꓬ ꓐꓯ ꓕꓯ ꓙꓱꓽ ꓡꓱꓸ ꓘꓳꓽ ꓮꓽ ꓙꓵ ꓟ ꓠꓽ ꓠꓲ ꓐꓱꓽ ꓖꓰ ꓕꓯ ꓖꓳ ꓪꓴꓽ ꓟ ꓡ ꓧꓳꓽ ꓦꓲ ꓗꓪ ꓔꓬ ꓟ ꓞꓳ ꓤ ꓥ ꓕ ꓑꓳꓸ ꓠꓬ ꓮꓽ ꓟ ꓡꓲ ꓟꓽ ꓢꓰꓼ꓿ ꓮ ꓡꓲꓳ ꓐꓯ ꓠꓬ ꓙ ꓟꓳ ꓘꓶꓽ ꓘꓶꓽ ꓫꓵꓼ ꓬꓰ ꓔ ꓟ ꓔꓯ ꓬꓲ ꓪꓽ ꓮ ꓕꓯ ꓥ ꓟꓲ ꓟꓽ ꓟꓲ ꓡꓲ ꓡꓲ ꓕꓱ ꓡꓱ ꓐꓰ ꓒꓵꓽ ꓛꓳ ꓔꓬ ꓟ ꓑꓶꓸ ꓓꓴ ꓕꓱ ꓡꓱ ꓗꓷ ꓡꓰ ꓚꓰꓼ ꓥ ꓐꓰ ꓬꓳ-ꓫꓴ ꓦꓬꓼ ꓠꓬꓲ ꓗꓪ ꓕꓱ ꓡꓱ ꓡꓳꓸ ꓟꓳ ꓓ ꓥ꓿ ꓖꓳ ꓡꓱ ꓥ ꓟꓲ ꓕꓲ ꓧꓪꓹ ꓕꓲ ꓧꓪꓹ ꓓꓵꓽ ꓙ ꓕꓯ ꓙ ꓟꓳ ꓘꓶꓽ ꓘꓶꓽ ꓫꓵꓽ ꓔꓯ ꓟꓽ ꓛꓳ ꓫꓵꓽ ꓖꓶ ꓙꓳ ꓐꓷ꓿ ꓕꓲ ꓪꓽ ꓔꓲ ꓕꓳ ꓶ 2 ꓕꓱ 37 ꓝꓲꓸ ꓗꓪ ꓠꓬ ꓢꓲ-ꓟꓲ-ꓬ ꓐꓯ ꓫꓵꓽ ꓕꓲ ꓣꓳ ꓙꓳ꓿ ꓢꓲ-ꓟꓲ-ꓬ ꓐꓯ ꓟ ꓠꓬ ꓮꓸ ꓫꓵ ꓡꓰ ꓐꓯ ꓟꓽ ꓓꓳ ꓬꓲ ꓠꓸ ꓦꓴ ꓟꓲꓽ ꓫꓵꓽ ꓟꓷꓽ ꓠꓷꓹ ꓟꓲꓽ ꓫꓵꓽ ꓕꓲ ꓣꓳ ꓥ ꓢꓲ ꓠꓲ ꓓ-ꓪꓵ ꓙꓱ-ꓣꓴ-ꓢ-ꓡꓱ ꓗꓪ ꓐꓰ ꓘꓶꓻ ꓓꓰ ꓣꓳ ꓡꓴ ꓗꓸ ꓔꓯ ꓢꓲ ꓛꓰꓹ ꓙꓰ ꓕꓯ ꓕꓯ ꓮꓸ ꓫꓵ ꓟꓽ ꓥ ꓟ ꓠꓽ ꓪꓴꓸ ꓑꓸ ꓟ ꓖꓰ ꓚꓪ ꓪ ꓐꓯ ꓢꓲ ꓓ-ꓪꓵ ꓪ ꓔꓲ ꓔꓯ ꓟꓽ ꓒꓵꓽ ꓟꓽ ꓚ ꓕꓱ ꓠꓬꓲ ꓗꓳꓽ ꓦ ꓒꓴ ꓠꓲꓹ ꓦꓲ ꓚꓪ ꓧꓶ ꓠꓲ ꓥ ꓠꓴꓽ ꓪ ꓔꓲ ꓢꓳ ꓡꓳ ꓔꓯ ꓠꓲꓹ ꓟꓽ ꓗꓰꓼ ꓢꓴ ꓟ ꓠꓴ ꓥꓳ ꓐꓯ ꓢꓲ ꓠꓲ ꓠꓴ ꓠꓬ ꓫꓵꓻ ꓕꓲ ꓖꓽ ꓥꓳ ꓐꓯˍ ꓟ ꓙꓱꓽ ꓘꓶꓽ ꓙꓳ ꓙꓳ ꓕꓱ ꓡꓱ ꓙꓱꓽ ꓔꓬ ꓥ ꓙꓳ ꓢꓲ-ꓟꓲ-ꓬ ꓐꓯˍ ꓟ ꓥ꓿ ꓕꓲ ꓡꓰ ꓗꓷ ꓕꓽ ꓠꓬ ꓪ ꓔꓲ ꓓ-ꓪꓵ ꓡꓰ ꓟꓸ ꓔꓲ ꓟ ꓕꓲ ꓟꓸ ꓔꓬ ꓬꓲ ꓤ ꓢꓳ-ꓡꓳ-ꓟꓳ ꓔꓯ ꓥꓪ ꓜꓽꓳ꓿ ꓠꓴ ꓬꓲ ꓜꓲꓽ ꓚꓵ ꓔ ꓕꓱ ꓟ ꓮꓽ ꓐꓽ ꓔꓯ ꓠꓲꓹ ꓟ ꓗꓰꓼ ꓢꓴ ꓢꓲ-ꓟꓲ-ꓬ ꓕꓱ ꓟ ꓥꓳ꓿ ꓬꓲ ꓔꓯ ꓠꓬ ꓬꓲ ꓫꓵꓻ ꓦꓬꓼ ꓠꓬꓲ ꓟꓽ ꓛꓵꓽ ꓤ ꓡꓰ ꓡꓱꓹ ꓧꓴ ꓐꓯ ꓠꓴ ꓟꓸ ꓦ ꓪꓴꓸ ꓡꓯ ꓠꓯꓸ ꓥ꓿ ꓪ ꓔꓯ ꓠꓬ ꓕꓲ ꓗꓪ ꓕꓲ ꓪ ꓔꓲ ꓕꓳ ꓶ 2 ꓕꓱ 37 ꓝꓲꓸ ꓠꓯꓸꓼ ꓗꓪ ꓪꓴꓸ ꓡꓰ ꓐꓯ ꓧꓪ꓿ ꓕꓲ ꓪ ꓔꓲ ꓕꓳ ꓶ 2 ꓕꓱ 44 46 ꓝꓲꓸ ꓗꓪ ꓠꓽ ꓠꓲ ꓢꓳ-ꓡꓳ-ꓟꓳ ꓠꓬ ꓢꓲ-ꓟꓲ-ꓬ ꓔꓯ ꓢꓰꓼ ꓠꓲꓹ ꓟꓽ ꓫꓵ꓿ ꓮꓸ ꓫꓵ ꓪꓴꓸ ꓠꓬꓲ ꓬꓲ ꓖꓴ ꓪꓴ-ꓢ ꓔꓯ ꓙꓳ ꓒꓵꓽ ꓢꓴ ꓗꓷ ꓡꓰ ꓕꓯ ꓢꓰꓼ ꓠꓲꓹ ꓟꓽ ꓫꓵ꓿ ꓢꓲ-ꓟꓲ-ꓬꓰꓳ꓾ ꓥꓪ ꓠꓴꓽ ꓮꓽ ꓐꓽ ꓐꓯ ꓠꓴ ꓔꓯ ꓕꓱ ꓡꓱ ꓬꓰ ꓐꓯ ꓥ꓿ ꓖꓳ ꓡꓱ ꓥ ꓟ ꓑꓶꓸ ꓓꓴ ꓥꓪ ꓠꓴ ꓔꓯ ꓐꓯ ꓖꓶˍ ꓠꓲ ꓠꓴ ꓠꓬ ꓙꓱ-ꓣꓴ-ꓢ-ꓡꓱ ꓗꓪ ꓓꓰꓽ ꓔꓬ꓿ ꓙꓱ-ꓣꓴ-ꓢ-ꓡꓱ ꓗꓪ ꓔꓬ ꓢꓲ ꓠꓴ ꓛꓱꓼ ꓡꓱꓼ ꓐꓱ ꓧ ꓧ ꓬꓲ ꓤ ꓠꓴ ꓦ ꓟꓲ ꓬꓰ ꓢꓲ ꓠꓲ ꓜꓽ ꓠꓬꓲ ꓓꓳ ꓠꓬꓲ ꓗꓹ ꓛꓲ ꓠꓬꓲ ꓔꓬ ꓛꓲˍ ꓡꓳ꓿ ꓥꓪ ꓠꓴ ꓔꓯ ꓟꓽ ꓢꓰꓼ ꓕꓱ ꓡꓱ ꓐꓯˍ ꓥ꓿ ꓖꓳ ꓡꓱ ꓥ ꓟꓲ ꓘꓶꓻ-ꓓꓲ-ꓣꓳ ꓡꓴꓽ ꓗꓸ ꓕꓱ ꓟ ꓑ ꓗꓴꓸ ꓬꓰ ꓥꓳ ꓐꓯ ꓠꓬ ꓠꓴ ꓠꓯꓼ ꓠꓬ ꓮ ꓡꓲ ꓖꓶ ꓫꓵꓽ ꓠ ꓔ ꓥ꓿ ꓪꓴꓸ ꓠꓬꓲ ꓠꓴ ꓔꓯ ꓘꓶꓽ ꓫꓵꓼ ꓕꓲ ꓟ ꓬꓰ ꓔ ꓠꓲ ꓘꓶꓻ-ꓓꓲ-ꓣꓳ ꓡꓴꓽ ꓗꓸ ꓗꓳ ꓐꓽ ꓠꓯ ꓠꓴ ꓛꓲ ꓒꓯꓹ ꓕꓲ ꓕꓲ ꓐꓽ ꓡꓰ ꓕꓽ ꓘꓳꓻ ꓬꓰ ꓟꓽ ꓥ꓿ ꓠꓴ ꓕꓲ ꓗꓪ ꓓꓰꓽ ꓑ ꓟꓴꓽ ꓑ ꓫꓵ ꓡꓲ ꓑ ꓡꓲ ꓒꓲꓽ ꓗꓪ ꓛꓲ ꓕꓱ ꓡꓱ ꓟꓳꓻ ꓠꓬꓹ ꓢꓲ ꓠꓲ ꓕꓱ ꓡꓱ ꓔꓬ ꓕꓲ ꓖꓼ ꓥꓳ ꓐꓰ ꓘꓶꓻ ꓫꓵꓼ ꓕꓲ ꓟ ꓬꓰ ꓔꓺꓳ꓿ ꓠꓬꓲꓽ ꓘꓳꓼ ꓗꓸ ꓠꓯꓸ ꓖꓯ ꓕꓶꓻ ꓡꓳ ꓒꓱ ꓗꓪ ꓢꓲ-ꓟꓲ-ꓬ ꓚꓳ ꓑꓸ ꓠꓬꓲꓽ ꓟ ꓟ ꓠꓬ ꓘꓰꓻ ꓛꓲ ꓐꓷˍ꓿ ꓦꓳ ꓢꓲ-ꓟꓲ-ꓬ ꓠꓴ ꓚꓳ ꓑꓸ ꓟ ꓠꓬ ꓠꓬ ꓖꓯ ꓕꓶꓻ ꓗꓪ ꓔꓬ ꓟ ꓐꓯ ꓓꓽ ꓠꓲ ꓬꓲ ꓖ ꓡꓲ ꓗꓷ ꓥ ꓟꓽ ꓢꓲ ꓘꓶꓽ ꓫꓵꓽ ꓟ ꓔꓯ ꓟꓲ ꓡꓰ ꓢꓲ ꓠꓲ ꓬꓲ ꓓꓵ ꓠꓬꓲꓽ ꓐꓶꓽ ꓖꓰ ꓢꓲ ꓠꓬ ꓬꓲ ꓚꓳ ꓑꓸ ꓟ ꓠꓬꓲꓽ ꓟ ꓧꓳꓽ ꓔꓯꓹ ꓡꓳ ꓙꓳ ꓣꓴˍ ꓡꓳ ꓙꓳ꓿ ꓮ ꓕꓯ ꓡꓰ ꓐꓯˍ ꓕꓲ ꓪꓽ ꓔꓲ ꓠꓬꓲꓽ ꓕꓱ 44 46 ꓝꓲ ꓗꓪ ꓐꓯ ꓠꓬ ꓠꓴ ꓔꓯ ꓥꓪ ꓘꓶꓽ ꓫꓵꓽ ꓬꓰ ꓔ ꓟ ꓘꓶꓻ-ꓓꓲ-ꓣꓳ ꓡꓴ ꓗꓸ ꓔꓯ ꓗꓳꓸ ꓙꓰ ꓟꓽ ꓓ ꓐꓰ ꓐꓯ ꓔ ꓡꓳ ꓟꓽ ꓥ ꓡ꓿ ꓠꓴ ꓟꓸ ꓫꓵꓽ ꓪꓴꓸ ꓠꓬꓲ ꓕꓱ ꓡꓱ ꓠꓬꓲ ꓥ ꓐꓲ-ꓠ-ꓬ ꓔꓯ ꓝꓲ ꓢꓲ ꓠꓲ ꓢꓲ-ꓟꓲ-ꓬ ꓔꓯ ꓢꓰꓼ ꓗꓷ ꓝꓲ ꓙꓳ꓿ ꓕꓱ ꓟ ꓫꓵꓽ ꓪꓴꓸ ꓠꓬꓲ ꓙ ꓟꓳ ꓘꓶꓽ ꓠꓬꓲꓸ ꓟꓲ ꓣꓳ ꓣꓱꓽ ꓔꓬ ꓟ ꓥ ꓟꓲ ꓬꓰ-ꓢꓴ ꓡꓰ ꓠꓴ ꓪꓽ ꓥꓪ ꓔꓯ ꓠꓲꓹ ꓠꓵ ꓢꓲ ꓥꓪ ꓠꓴ ꓪꓽ ꓐꓱ ꓶ ꓫꓵꓻ ꓗꓷ ꓟ ꓐꓰ ꓥꓪ ꓠꓴ ꓪꓽ ꓐꓱ ꓶ ꓝꓴꓲ ꓪꓽ ꓒꓵꓽ ꓮꓽ ꓙꓵ ꓐꓶꓻ ꓗꓷ ꓟ ꓔꓯ ꓓꓵꓽ ꓙꓽ ꓢꓲ ꓡꓯꓼ ꓐꓳ ꓔꓶꓸ ꓓꓴ ꓔꓯ ꓓꓵꓽ ꓙꓽ ꓢꓲ ꓠꓲ ꓠꓵꓻ ꓠꓲꓹ ꓗꓪ ꓐꓰ ꓕꓱ ꓟ ꓣꓳ ꓤ ꓣꓳ ꓓꓳꓽˍ ꓠꓬ ꓕꓲ ꓞꓲꓼ ꓕꓲ ꓑ ꓟꓴꓽ ꓗꓪ ꓦꓲ ꓗꓪ ꓔꓬ ꓝꓲ ꓓꓴ ꓥ ꓪ ꓐꓰ ꓕꓲ ꓘꓶꓽ ꓟ ꓣꓳ ꓔꓯ ꓕꓲ ꓐꓯ ꓔ꓿ ꓖꓳ ꓡꓱ ꓥ ꓟꓲ ꓕꓱ ꓗꓪ ꓟ ꓔꓯ ꓟꓽ ꓒꓵꓽ ꓛꓳ ꓢꓲ ꓠꓲ ꓥꓪ ꓘꓶꓽ ꓫꓵꓽ ꓔꓯ ꓠꓴ ꓪꓽ ꓟꓽ ꓛꓳˍ ꓠꓬ ꓠꓲꓽ ꓪ ꓔꓲꓸˍ ꓐꓰ ꓬꓲ ꓝꓲ ꓓꓴ ꓐꓱ ꓶ ꓙꓽ ꓖꓶ ꓔ ꓟ ꓫꓸ ꓙꓵˍ ꓟ ꓗꓪ ꓕꓲ ꓞꓲꓼ ꓕꓲ ꓑ ꓐꓯ ꓟꓴ ꓠꓬ ꓟꓶˍ ꓥꓳ ꓐꓰ ꓕꓱ ꓡꓱ ꓠꓬꓲꓽ ꓟ ꓙꓳ ꓫꓵꓽ꓿ ꓠꓴ ꓒꓵꓽ ꓟꓽ ꓒꓵꓽ ꓥ ꓠꓬ ꓠꓴ ꓒꓵꓽ ꓢꓲ ꓬꓰ-ꓢꓴ ꓠꓴ ꓐꓱ ꓶ ꓟꓲꓽ ꓬꓰ ꓗꓷ ꓟ ꓔꓯ ꓠꓴ ꓝꓴꓲ ꓟꓯꓼ ꓙ ꓗꓷ ꓟ ꓔꓯ ꓒꓵꓽ ꓢꓲ ꓛꓳ ꓪ ꓠꓬ ꓙꓳ ꓢ ꓔꓬ ꓢ ꓫꓵꓻ ꓟꓽ ꓘꓴ ꓟꓴꓽ ꓟꓽ ꓘꓴˍ ꓟ ꓪꓴ-ꓢ ꓗꓴꓷꓼ ꓗꓪ ꓔꓬ ꓪ ꓓꓴ ꓘꓶꓽ ꓫꓵꓽ ꓕꓱ ꓟ ꓔꓯ ꓟꓽ ꓛꓳ ꓢꓴ ꓥ ꓕ ꓑꓳꓸ ꓠꓬ ꓐꓯ ꓟꓴ ꓘꓶꓽ ꓟꓶ ꓢꓲ ꓛꓬꓼ ꓟꓵˍ ꓔꓳꓸ ꓗꓪ ꓛꓳ ꓠꓹ ꓟ ꓓꓰꓽ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓕꓲ ꓧꓪꓹ ꓕꓲ ꓧꓪꓹ ꓓꓵꓽ ꓙꓽˍ ꓔꓯ ꓠꓬ ꓔꓯ ꓐꓬꓱꓽ ꓠꓬ ꓔꓯ ꓐꓬꓱꓽ ꓥꓳ꓿ ꓖꓳ ꓡꓱ ꓥ ꓟꓲ ꓬꓰ-ꓢꓴ ꓫꓵꓻ ꓙ ꓗꓷ ꓟ ꓔꓯ ꓔꓯ ꓠꓹ ꓟ ꓬꓰ-ꓢꓴ ꓬꓲ ꓫꓵꓽ ꓧꓳꓸ ꓗꓷ ꓟ ꓔꓯ ꓔꓯ ꓠꓹ ꓟ ꓔꓯ ꓐꓬꓱꓽ ꓥꓳ꓿ ꓔꓯ ꓐꓬꓱꓽ ꓥ ꓖꓶ ꓠꓲ ꓕꓲ ꓧꓪꓹ ꓕꓲ ꓧꓪꓹ ꓮ ꓤ ꓦ ꓦ ꓓꓵꓽ ꓙꓽ ꓠꓬ ꓦ ꓦ ꓓꓵꓽ ꓙꓽ ꓥ꓿ ꓖꓳ ꓡꓱ ꓥ ꓟꓲ ꓬꓲ ꓚꓰ ꓬꓲ ꓠꓲꓹ ꓟ ꓠꓬ ꓕꓱ ꓟ ꓠꓬ ꓮ ꓕꓽ ꓢꓲ ꓜꓱꓼ ꓗꓪ ꓔꓬ ꓢꓲ ꓠꓲ ꓠꓴ ꓛꓳ ꓠꓬ ꓠꓴ ꓕꓲ ꓞꓲꓼ ꓕꓲ ꓑ ꓢꓯꓸ ꓔꓬ ꓓꓴ ꓠꓴ ꓕꓱ ꓟ ꓔꓯ ꓬꓰ ꓟꓽ ꓜꓳꓽ ꓡꓰ ꓠꓬ ꓕꓲ ꓞꓲꓼ ꓕꓲ ꓑ ꓫꓸ ꓙꓵ ꓓꓴ ꓕꓱ ꓡꓯꓼ ꓓꓰ ꓐꓯ ꓘꓶꓽ ꓠꓬꓲ ꓘꓶꓽ ꓓꓰ ꓘꓶꓽ ꓫꓵꓽ ꓪꓴꓸ ꓧꓪ ꓠꓲ ꓢꓲ ꓒꓽ ꓘꓶꓽ ꓫꓵꓽ ꓑ ꓑ ꓐꓰ ꓡꓳ ꓗꓶꓸ ꓐꓯˍ ꓟ ꓠꓬ ꓕꓱ ꓟ ꓪꓴꓸ ꓠꓬꓲ ꓐꓯ ꓥ꓿ ꓖꓳ ꓡꓱ ꓗꓹ ꓟ ꓑꓶꓸ ꓓꓴ ꓣꓳ ꓪꓴ-ꓢ ꓤ ꓠꓱ ꓮ ꓡꓲ ꓕꓲ ꓪꓴ ꓥ ꓟꓲ ꓓꓵꓽ ꓙꓽ ꓢꓲ ꓠꓬꓲ ꓮꓽ ꓙꓵ ꓢꓴ ꓟꓲꓽ ꓙꓬ ꓗꓪ ꓝꓴꓲ ꓬꓲ ꓠ ꓔ ꓠꓬ ꓬꓲ ꓡꓯꓼ ꓫꓵ ꓟꓲꓹ ꓠꓬꓲ ꓓꓵꓽ ꓙꓽ ꓠꓬꓲ ꓢꓲ ꓠꓲ ꓦ ꓦ ꓣꓱꓽ ꓓꓴ ꓟꓽ ꓥ꓾ ꓦ ꓦ ꓣꓳ ꓤ ꓓꓴ ꓟꓽ ꓥ ꓐꓰ ꓬꓲ ꓜꓲꓼ ꓐꓰ ꓧꓪꓸ ꓛꓲ ꓢꓲ ꓣꓳ ꓟꓲꓽ ꓕꓱ ꓟ ꓣꓳ ꓬꓰ ꓡꓯ ꓐꓰ ꓕꓲ ꓕꓲ ꓑꓹ ꓗꓪ ꓕꓱ ꓡꓱ ꓥꓳ꓿ ꓪꓴꓸ ꓔꓯ ꓠꓬ ꓕꓱ ꓗꓪ ꓪꓽ ꓘꓴ ꓙ ꓠ ꓔꓳꓸ ꓫꓵꓽ ꓛꓬꓻ ꓖꓴ ꓬꓲ ꓠ ꓔꓳꓸ ꓫꓵꓽ ꓮ ꓡꓲ ꓕꓲ ꓣꓳ ꓥ ꓟꓲ ꓡꓯꓼ ꓫꓵ ꓕꓱ ꓓꓳ ꓡ ꓢꓲ ꓠꓲ ꓣꓳ ꓟꓲꓽ ꓕꓱ ꓟ ꓬꓰ ꓡꓯ꓿ ꓟꓲꓽ ꓙ ꓒ ꓪꓴ ꓠꓽ ꓡꓯꓼ ꓫꓵ ꓦꓲ ꓡ ꓢꓲ ꓠꓲ ꓥ ꓕꓱ ꓗꓪ ꓮ ꓡꓲ ꓬꓰ ꓠ